odds were against me because I went right past, how long was it, about grade 11? Everybody had given up. No way, Beal's not gonna smoke. You know, when you don't smoke, everybody's offering them to you continually. As soon as you start smoking, then it's go buy your own. But I was walking home from school one day and I found a brand new, unopened package of cigarettes. And then my friend found one a day later, and we used, I guess it was grade 10. And we had this kind of place that my friends and I used to go by the railroad tracks. And it was so much fun, I had to have one the next day at lunch. And there we went. Why, you urged to have one, or? No, yeah, 'cause it was so much fun. 'Cause after your first one, yeah, I remember walking over, like, this girl kinda stood and watched me, so I had to smoke the whole. ᐊᐅᔭᐅᑎᓪᓗᒍ ᑕᓯᐅᔭᕐᒧᑦ ᐃᖃᓪᓕᐊᓚᐅᖅᓯᒪᒐᑦᑕ ᓴᓂᕋᔭᐅᑉ ᑎᒫᓄᑦ ᑖᒃᑯᐊ ᐱᖃᑎᒋᓚᐅᖅᑕᕗᑦ Ike Howley-ᒃᑯᑦ ᐊᒻᒪ ᔪᐊᓇᓯ ᓴᖅᐱᓇᒃᑯᑦ, ᓵᒡᓗ ᐅᕙᒍᑦ ᐊᑕᐅᑦᑎᒨᖅᑐᓄᑦ ᐱᖃᑎᒋᓚᐅᖅᓯᒪᔭᕗᑦ. ᐱᓇᓱᐊᕋᓯᐅᒃ ᓄᙳᐊᓂ ᑕᐅᕙᓃᓚᐅᖅᑐᒍᑦ. ᑕᕝᕙᖓ ᓄᓇᑦᑎᓐᓂ ᐅᓐᓄᒃᓴᐅᑎᓪᓗᒍ ᐊᐅᓪᓚᓚᐅᖅᓯᒪᔪᒍᑦ ᑕᐅᕙᖓ ᓴᓂᕋᔭᖕᒧᑦ ᐊᖅᑯᓵᕌᓪᓚᓚᐅᖅᑐᑕ ᐊᒻᒪ ᐊᐅᓪᓚᕐᒥᒐᑦᑕ ᑕᐃᑯᖓ ᑖᖅᓯᑐᐃᓐᓇᕐᓗᒍ ᓄᕚᕐᔪᖕᒧᑦ ᑎᑭᓚᐅᖅᓯᒪᔪᒍᑦ. ᖃᒡᓕᓕᕋᓗᐊᖅᖢᑎᒍᑦ ᓄᕚᕐᔪᒃ ᑕᐃᓐᓇ ᓴᖅᑲᓕᐊᓯᓗ ᐅᕙᒍᑦ ᓱᕋᔩᕈᓘᓚᐅᖅᓯᒪᒐᓐᓄᒃ ᐊᐅᓚᐅᑎᖏᓐᓂᑦ ᑲᓕᑕᐅᓪᓗᓂ ᑭᓯᐊᓂ ᑕᑉᐸᐅᖓ ᓄᓇᒧᐊᓚᐅᖅᓯᒪᔪᒍᑦ. ᑕᐃᑲᓂᓗ ᑕᖕᒫᖅᖢᑕ ᖃᐅᑎᓪᓗᒍ ᐊᒻᒪ ᐃᓛᒃ ᑎᓕᑦᑎᐊᕙᓪᓛᓘᓪᓗᓂ ᐊᓄᕌᖏᑦᑎᐊᖅᖢᓂᓗ ᐸᕐᓇᓕᓚᐅᖅᓯᒪᖕᒥᒐᑦᑕ ᐅᓪᓛᕋᓴᓐᓈᕌᕐᔪᐊᓂ ᑎᓂᖑᕈᓘᓕᖅᑎᓪᓗᒍ ᐊᒻᒪ ᐊᐅᓪᓚᕐᒥᒐᑦᑕ ᑕᑉᐸᐅᖓ ᑰᒻᒧᑦ ᑰᓕᐊᖅᐸᓪᓕᐊᓕᖅᖢᑕ ᒪᔪᕋᕆᐊᖅᑐᖅᐸᓪᓕᐊᓕᖅᖢᑕ ᓴᓂᕋᔭᖕᒥᐅᑕᒥᒃ ᐊᖅᑯᓵᖅᓯᓚᐅᖅᓯᒪᔪᒍᑦ ᐊᑎᖓ ᐳᐃᒍᕐᓗᒍ ᐃᖃᓗᒐᓱᐃᔮᕐᔪᒃᑐᖅ ᒪᑦᑎᒃᑕᐅᔮᕐᔪᒃᑐᖏᓛ ᑕᐃᑲᓂ. ᑕᐃᑲᓃᕋᓪᓕᓚᐅᖅᖢᑕ ᕿᓚᒥᓪᓚᑯᓗᒃ ᐊᒻᒪ ᑰᒃᑯᑦ ᒪᔪᕋᓕᓚᐅᖅᓯᒪᕗᒍᑦ. How's your first day of not smoking? How's your first day of not smoking? Not going too good at the moment. I'm chewing this crazy gum 90 miles an hour. And I'm thinking, wouldn't it be a beautiful time for a cigarette? There's one following you. ᒪᓕᑦᑕᐅᖃᑦᑕᕐᒪᑦ. ᐄ, ᑕᕝᕙ ᒪᓕᑦᑕᐅᖅ, ᖃᑦᓯᒻᒪᕆᐊᓗᒃᑭᐊᖅ ᒪᓕᑦᑕᐅᖅ. Hello, Captain. You sure you have license? Hi. ᐆ, ᐱᖓᑖ, automatic, ᐱᖓᑖ Motorola. And automatic focus. inside because it seemed to be upside down, but now I can see it. Ah, of course. Yeah. That's why I'm eating. I have to eat. Hi. Hi. ᐊᐱᖅᓱᐊᓂᖅᑲᔭᕋ ᐅᓇ ᑎᒡᓚᒦᑎᓪᓗ. What's this? Laila. ᖃᐅᑎᓪᓗᒍ ᐊᓯ ᐃᓛ ᐃᖅᑯᒻᒪᕋᑦᑕ ᐊᓄᕌᙱᑦᑎᐊᕐᓗᓂ ᐅᖅᓱᐊᑦᑎᐊᕐᓗᓂᓗ ᑕᐃᒪᓐᓇᐃᓚᐅᖅᓯᒪᔪᖅ. ᓯᓚ ᑕᒪᑦᑕ ᐃᖅᑯᒻᒪᓕᕋᑦᑕ ᓂᕆᐊᓪᓕᓚᐅᖅᖢᑕ ᐸᕐᓇᓕᓚᐅᖅᓯᒪᔪᒍᑦ ᑕᑉᐸᐅᖓ ᑕᓯᐅᔭᐅᑉ ᑰᖓᓄᑦ ᒪᔪᕆᐊᖅᑐᖅᐸᓪᓕᐊᓂᐊᓕᖅᖢᑕ. ᑕᐃᒪ ᐃᓛ ᓵᓗ ᓱᕋᐅᔩᓯᒪᒐᓐᓄᒃ ᑖᓐᓇ ᐅᒥᐊᑯᓗᖓᑦ ᕿᒪᒃᖢᑎᒍᑦ, ᑐᐱᖓᓪᓗ ᕿᒪᒃᖢᑎᒍᑦ, ᐅᖅᓱᐃᓪᓗ ᐃᓚᖏᑦ ᕿᒪᒃᖢᑎᒍᑦ, ᐃᓚᖏᑦ ᓇᒃᓵᕋᓱᒃᖢᑎᒍᑦ. ᑕᐃᒪᓐᓇᐃᓚᐅᖅᓯᒪᒐᑦᑕ ᑕᑉᐸᐅᖓ ᒪᔪᕆᐊᖅᑐᓕᓚᐅᖅᓯᒪᔪᒍᑦ. ᓵ, ᐅᑯᐊᓕ, ᐅᖅᓱᓯ. ᐊᒪᐃ. ᑕᑉᐸᐅᖓᓕᕐᓗᒋᑦ. ᐊᓯᐊᕋᓪᓚᖅᑐᕈᓘᒐᑦᑕ ᐃᖏᕐᕋᑦᑎᐊᕐᓇᕕᒃᓯᐅᑕᕿᓚᐅᕐᒪᑦ ᐅᖅᓱᐊᑦᑎᐊᕐᓗᓂᓗ ᐃᖏᕐᕋᕕᒃᓯᐅᑕᕿᕙᒃᖢᑕ ᑕᑉᐸᐅᖓ ᑰᖕᒧᐊᖅᐸᓪᓕᐊᓕᖅᖢᑕ. ᐃᒪᓐᓇᑦᑎᐊᒻᒪᕆᒃ ᒪᓪᓕᖅᓯᐅᕐᓇᙱᑦᑎᐊᕐᓗᓂᓗ ᑕᐃᒪᓐᓇᐃᓚᐅᖅᓯᒪᔪᖅ. ᑕᑉᐸᐅᖓᓕᖅᖢᑕ ᑎᓂᙳᔪᕈᓘᓚᐅᕐᒪᑦ ᐃᓛᒃ ᐃᒃᑲᖅᑐᖅᓯᐅᑲᑕᕕᒃᓯᐅᑕᕿᓪᓗᑕ ᐊᑕᐅᓯᖅᖢᑕ ᐃᒃᑲᕆ ᐱᓪᓚᕈᔪᒃᐸᓵᖅᖢᑕ ᑕᐃᒃᑯᐊ ᒪᕐᕈᓕᖕᓅᖅᑐᑦ ᐊᐃᓴᑭᒃᑰᑎᒍᑦ. ᑖᒃᑯᐊ ᐱᖃᑎᒍᑦ ᐊᖑᒻᒪᑎᕈᔪᐃᓐᓇᖅᖢᑎᒃ ᓱᒃᑲᔪᐃᓐᓇᕈᓘᒐᑦᑕ ᐃᓛᒃ ᑕᑉᐸᐅᙳᐊᓪᓗᑕ. ᐅᖅᓱᐊᓪᓛᓚᒃᖢᓂᓗ ᑲᔾᔮᕐᓇᑦᑎᐊᓚᐅᖅᓯᒪᔪᖅ ᑕᑉᐸᐅᙳᐊᓪᓗᑕ. ᑕᐃᒪ ᒪᔪᕋᕈᓘᔭᕐᓂᐊᕋᑦᑕ ᑕᐅᑐᖕᓂᐊᖅᐳᓯ ᐃᒃᑲᖅᑐᖅᓯᐅᖅᑐᑦ. ᑖᓐᓇ ᑰ ᒪᔪᕋᓵᖅᑐᕗᑦ ᒪᔪᐊᓂᒃᑎᓪᓗᑎᒍᑦ. ᑕᕝᕗᖓ ᑕᓯᕐᒧᐊᓪᓚᖅᐳᒍᑦ, ᑖᓐᓇ ᑕᓯᖅ ᐅᖅᓱᐊᑦᑎᐊᕐᓗᓂ ᐃᖏᕐᕋᑦᑎᐊᕐᓇᕕᒃᓲᑕᕆᓪᓗᓂ ᑕᒃᐸᐅᖓ ᖃᖓᑕᓲᕕᓂᕐᒧᑦ ᓄᓇᓕᓚᐅᖅᓯᒪᔪᒍᑦ. Airplane-ᕕᓂᕐᓚᕈᓗᒃ. ᓯᒡᒋ. Airplane. Go and stand. ᑕᕝᕙᓃᕌᓪᓚᓚᐅᖅᖢᑕ ᐅᕙᖓᓕ ᓄᓇᒃᑯᑦ ᐱᓱᒃᑎᓪᓗᖓ ᐃᓚᒃᑲᓕ ᑕᐃᑯᖓ ᓴᖅᐸᐅᑉ ᑕᓯᐊᑕ ᑰᖓᑕ ᓇᓛᓄᑦ ᐊᐅᓚᓴᕆᐊᓚᐅᖅᑐᑦ. I'm gonna get 100 pound fish. ᑕᐅᓇᓃᑎᓪᓗᒋᑦ ᐃᕕᓵᕈᓂᑦ ᑕᑯᖃᑦᑕᓚᐅᕐᒪᑕ ᐅᓄᖅᑐᓂᑦ, ᐊᑏ ᐃᖃᓗᖕᓂᑦ ᑕᑯᖃᑕᐅᓚᐅᖅᑕᓕ ᑕᕝᕙᓂ. ᐃᕕᓵᖅᑯᒻᒪᒃᑯᐊ. ᐃᓛ. ᐃᕕᓵᕈᐊᓗᒃ. ᐅᒃᑯᐊᓗᓐᓂ. Oh, I know I could pull them more. I'm just worried about. ᐸᐅᖏᓪᓗᑎᒃ ᐃᖃᓗᐃᑦ ᐊᓯᐅᑎᓐᓂᐊᓕᖅᐸᑎᒃ. ᐃᖃᓗᐃᑦ ᐊᓯᐅᑎᓐᓂᐊᓕᖅᐸᑎᒃ ᐃᖅᑲᑦᑕᕐᓂᐊᕋᕕᑦ. Look, ᐃᖃᓗᒃ, look, ᑕᑯᒍᒃ. ᒪᓕᒃᑐᖅ. ᒪᓕᒃᑐᖅ, ᑕᑯᒍᒃ, look. That's a good size too. Yeah. I only had him on one. Oh, there he is. Oh, it's a little guy. He just doesn't want it. Whoa. ᐃᖃᓗᒃᓯᒪᔪᖅ ᐅᓇ. Oh, I haven't got him very good either, just by one thing. If I lift him up, he'll fall off. I think we should toss him back, eh? Yeah. Why? That's what I say, Louise. Why? ᐊᓐᓂᕈᔪᒃᐸᓚᑦᑎᐊᖅ. You really think we're gonna catch him bigger than that, eh? Yeah. Okay. ᑕᐃᔅᓱᒪ ᓄᕚᕐᔪᕈᓗᐃᑦ ᐅᖓᑎᑦᑎᐊᖓᓄᑦ ᑐᐱᐊᓪᓚᓚᐅᖅᖢᑕ, ᐅᓐᓅᕌᓪᓚᓚᐅᖅᖢᓂ ᐃᓛ ᑕᕝᕙᓂ ᓯᓂᒃᑖᓪᓚᓚᐅᖅᖢᑕ, ᓄᓇᖃᓪᓚᓚᐅᖅᖢᑕ ᐃᓛ ᑕᕝᕙᓂ ᖃᐅᑎᓪᓗᒍ ᓵᒃ ᐱᓱᕋᔭᒃᑲᒥ ᑕᑉᐸᐅᖓ ᓄᓇᓗᒃᑐᒧᑦ ᑐᒃᑐᓯᓐᓂᕋᒥ ᒪᕐᕉᖕᓂᒃ ᑐᒃᑐᓚᐅᖅᓯᒪᔪᖅ. ᐱᖃᑖ ᐆᒪᔪᕈᓘᓐᓂᕐᒪᑦ ᑕᐅᓄᖓ ᑕᓯᕐᒧᑦ ᐅᙳᐊᖅᖢᓂᐅᒃ ᑕᓯᕐᒧᐊᖅᖢᓂ ᐃᒫᖅᖢᓂ ᐃᓛ ᑖᓐᓇ ᑐᒃᑐ. ᐅᕙᒍᓪᓕ ᐅᒥᐊᕐᒧᑦ ᐊᐃᑐᐃᓐᓇᓕᖅᖢᑎᒍᑦ ᐱᓚᐅᖅᓯᒪᔪᒍᑦ. ᐃᓛ ᓂᕿᖃᑦᑎᐊᓕᖅᖢᑎᓗ ᑳᙱᑦᑎᐊᖅᖢᑕᓗ ᖃᐅᑎᓪᓗᒍ ᑕᐃᑯᖓ ᑰᑯᓗ ᐊᑯᐊᓄᑦ ᐃᖃᓪᓕᐊᓚᐅᖅᓯᒪᖕᒥᒐᑦᑕ ᐊᐅᓚᓴᕆᐊᖅᖢᑕ ᐃᓛ ᒪᑦᑎᒃᑕᐅᑎᓂᓗ ᓇᒃᓴᖅᖢᑕ ᒪᑦᑎᒃᑕᐅᑏᑦ ᐃᓕᓗᑎᒍ ᐃᓱᒪᓚᐅᕋᓗᐊᖅᖢᑕ. ᑕᐃᒪᓐᓇᐅᓂᐊᖅᖢᑕ ᐃᓛ ᑕᐃᑯᙵᕈᑦᑕ. ᓱᐃᓛᒃ ᑕᐃᑯᙵ ᖃᒡᓕᓕᖅᖢᑕ ᐃᖃᓗᐊᓘᖃᑦᑕᓚᐅᖅᖢᑎᒃ ᐃᕕᓵᕈᐊᓗᐃᑦ ᑐᓚᒃᑲᑦᑕ ᐊᐅᓚᓴᕈᓘᔭᑲᑕᓕᖅᖢᑕ ᐃᕕᓵᕈᓪᓕ ᑕᒪᒃᑯᐊ ᐅᓂᙱᑦᑎᐊᖅᖢᑎᒃ ᑕᐅᑳᓘᒐᓗᐊᖅᖢᑎᒃ ᐃᕕᓵᕈᐊᓗᐃᑦ ᐅᓄᕐᓚᕈᓗᒃᐸᒃᖢᑎᒃ ᑕᐃᒪᓐᓇ ᑕᑯᒃᓴᐅᕙᒃᖢᑎᒃ ᑕᒫᖓ ᓄᓇᒥᑦ. ᐊᓱᐃᓛ ᐊᐅᓚᓴᓕᖅᖢᑕ ᐃᖢᐊᕋᑯᓗᖕᓂᒃ ᐃᖃᓗᒃᐸᒃᖢᑕ ᐃᓛᓐᓂ ᒥᑭᓗᐊᕌᖓᑕ ᑕᒪᒃᑯᐊ ᐃᖢᐊᕋᑯᓗᐃᑦ ᑕᐅᓄᖓ ᐃᒫᓄᑦ ᐅᑎᖅᑎᑉᐸᒃᖢᑎᒍᑦ ᓚᐅᖅᓯᒪᔪᒍᑦ. ᐃᓗ ᑕᐃᒪ ᒪᑦᑎᒃᑕᐅᑎᓂᒃ ᓇᒃᓴᓚᐅᕋᑦᑕ ᑕᐅᓄᖓ ᑕᐅᕙᖓ ᐃᓛ ᒪᑦᑎᒃᑕᐅᑏᑦ ᐃᓱᕕᐊᓪᓚᓚᐅᖅᖢᑎᒍᑦ ᐊᒃᖢᓈᐅᔭᕐᒥᑦ ᑕᒪᐅᓇ ᐃᓱᐊᒍᑦ ᕿᓚᒃᓯᓪᓗᑕ ᑕᐅᕙᖓ ᑰ ᐅᖓᑖᓄᑦ ᑕᒪᐅᓇ ᐃᒪᒃᑯᑦ ᐃᓱᕕᑎᐊᓪᓚᓚᐅᖅᖢᑎᒍ ᐊᒻᒪ ᐃᓱᕕᐊᓇᖕᒥᖕᒪᑕ ᐃᓱᓕᖕᒪᑕ ᐊᒻᒪ ᑕᐃᒪᓐᓇ ᓱᓕ ᑕᑉᐸᐅᖓᖔᖅ ᑕᒪᓐᓇ ᓄᓇᓴᓕᐊᖅᖢᒍ ᒪᑦᑎᒃᑕᐅᑏᑦ ᐅᓂᐊᖑᔭᖅᐸᒃᖢᑎᒍ ᑕᐃᒪᓐᓇ ᐃᖃᓗᖃᑦᑕᓚᐅᖅᓯᒪᔪᒍᑦ ᐃᕕᓵᕈᖕᓂᒃ ᐊᐅᑉᐸᑐᐊᓘᓪᓗᑎᒃ ᐃᓚᖏᑦ ᐊᒃᑐᕐᓚᕈᓘᓪᓗᑎᒃ. ᑕᐃᒪᓐᓇᐅᕈᓘᔭᓚᐅᖅᓯᒪᔪᒍᑦ ᑕᐃᑲᓂ ᑕᓯᐅᔭᕐᒥᑦ. ᖃᐅᒃᑲᓐᓂᕐᒪᓪᓗ ᐊᖏᕐᕋᐅᓕᓚᐅᖅᓯᒪᔪᒍᑦ ᐊᓄᕌᕐᓚᕈᓗᓕᕋᓗᐊᖅᖢᓂ ᑕᐃᒪᓐᓇᐅᓚᐅᖅᓯᒪᔪᒍᑦ. ᖁᔭᓐᓇᒦᒃ ᑕᐅᑐᒍᓐᓇᖅᑲᐅᒐᔅᓯ ᐊᒻᒪ ᑕᐃᓐᓇ ᐊᔾᔨᓕᐅᕈᑎᖃᖅᑐᖅ Norman Paulisi. ᖁᔭᓐᓇᒦᑦᑎᐊᖅᑐᒍᑦ ᐊᔾᔨᓕᐅᕈᑎᖓ ᐊᑎᕈᓐᓇᓚᐅᕋᑦᑎᒍᑦ. ᕿᓯᓕᔮᖅᑐᖕᒪᓐᓇ ᐅᐸᒐᔭᕆᕙᕋ. ᓇᓪᓚᙵᕐᒪ ᐃᓐᓇᙵᕐᒪ ᔭᔭᔭ. ᖃᖅᓴᐅᙳᓕᖅᐳᖓ ᖃᐃᓂ ᔭᔭ. ᐊᐃ, ᐊᐃ, ᔭᔭᔭ. ᕿᓯᓕᔮᖅᑐᖕᒪᓐᓇ ᐅᐸᒐᔭᕆᕙᕋ ᓇᓪᓚᙵᕐᒪ ᐃᓐᓇᙵᕐᒪ ᔭᔭᔭ.